ꓢꓲ ꓒꓽ ꓬꓰ-ꓢꓴ ꓡꓰ ꓟꓲ ꓠꓯ ꓡ ꓞꓳ ꓔꓯ ꓕꓱ ꓡꓱ ꓐꓯˍ ꓡꓳ꓿ ꓧꓪꓸ ꓛꓲ ꓔ ꓮ ꓡꓲꓳ ꓐꓯ ꓠꓬ ꓡ ꓞꓳ ꓮ ꓐꓲ ꓡ ꓟ ꓬꓲ ꓦꓬꓼ ꓠꓬꓲ ꓐꓰ ꓬꓲꓻ ꓙꓵꓻ ꓠꓴ ꓪꓽ ꓟꓽ ꓢꓷ ꓐꓰ ꓐꓯ ꓔ ꓡꓳ꓿ ꓟ-ꓕꓲ ꯊꓳ ꓶ 25 ꓕꓱ 1 ꓝꓲꓸ ꓗꓪ ꓐꓰ 13 ꓝꓲꓸ ꓗꓪ ꓛꓲ ꓦꓬꓼ ꓠꓬꓲ ꓖꓳ ꓟ ꓗꓪ ꓟꓴꓽ ꓗꓪ ꓗꓴꓷꓼ ꓠꓬ ꓟꓬ ꓡꓴ ꓔꓯꓼ ꓔ ꓢꓲ ꓟꓯꓸ ꓡꓯꓸ ꓒ ꓔꓯ ꓞꓲ ꓙꓰˍ ꓟ ꓤ ꓟꓶ ꓡꓯꓸ ꓞꓲ ꓣꓳˍ ꓡꓰ ꓐꓰ ꓗꓹ ꓡꓳ꓿ ꓬꓲ ꓪꓽ ꓗꓪ ꓟ ꓥꓪꓽ ꓣꓳ ꓠꓬ ꓞꓳ ꓙꓲꓽ ꓥ ꓢꓲ ꓥꓪꓽ ꓣꓳ ꓠꓽ ꓞꓳ ꓕꓲ ꓥ ꓡꓳ꓿ ꓞꓳ ꓙꓲꓽ ꓐꓴ ꓠꓬ ꓟꓬ ꓡꓴ ꓔꓯꓼ ꓔ ꓟꓲ ꓟꓬ ꓞꓶꓽ ꓟꓽ ꓔꓯꓼ ꓔ꓿ ꓞꓳ ꓕꓲ ꓐꓴ ꓠꓽ ꓟꓬ ꓡꓴ ꓔꓯꓼ ꓔ ꓢꓲ ꓟꓬ ꓞꓶꓽ ꓟꓲ ꓐꓬꓽ ꓗꓪ ꓧꓳꓹ ꓔꓯꓼ ꓔ ꓡꓳ꓿ ꓟꓯꓸ ꓡꓯꓸ ꓒ ꓡ ꓟꓬꓽ ꓡꓰ ꓠꓬ ꓬꓲ ꓪꓽ ꓮꓽ ꓙꓵ ꓬꓲꓼ ꓟꓶ ꓕꓳ ꓡꓰ ꓢꓲ ꓬꓲꓼ ꓟꓶ ꓡꓰꓳ꓿ ꓦꓬꓼ ꓔꓱꓹ ꓫꓵ ꓗꓪ ꓠꓬ ꓟꓯꓸ ꓡꓯꓸ ꓒ ꓛꓲ ꓡꓳ ꓔꓴ ꓡ ꓢꓲ ꓬꓲ ꓔꓯ ꓞꓲ ꓬꓰ ꓐꓲ ꓘꓴˍ ꓟ ꓢꓰꓼ ꓚꓳˍ ꓡꓳ꓿ ꓖꓳ ꓕꓯ ꓤ ꓟꓶ ꓡꓯꓸ ꓮꓽ ꓙꓵ ꓔꓴ ꓢꓲ ꓟꓬ ꓡꓴ ꓚ ꓞꓷꓹˍ ꓡꓳ꓿ ꓞꓳ ꓙꓲꓽ ꓠꓬ ꓞꓳ ꓕꓲ ꓐꓴ ꓔꓯ ꓥꓪ ꓠꓴꓽ ꓔꓯ ꓠꓴ ꓪꓽ ꓟꓬ ꓢꓶ ꓮꓸ ꓔꓲꓸ ꓐꓱ ꓖꓶ ꓡꓯ꓿ ꓮ ꓡꓲꓳ ꓐꓯ ꓠꓬ ꓥꓪ ꓠꓴꓽ ꓟꓬ ꓡꓴ ꓠꓽ ꓫꓵꓻ ꓐꓲ ꓗꓹ ꓡꓳ ꓐꓯˍ ꓡꓳ꓿ ꓞꓳ ꓕꓲ ꓡꓰ ꓒꓳꓹ ꓖꓶ ꓢꓲ ꓟꓽ ꓓ ꓮꓸ ꓧꓪꓽ ꓠꓴ ꓪꓽ ꓐꓰ ꓥꓪ ꓠꓴꓽ ꓐꓱ ꓶ ꓣꓱꓽ ꓟꓽ ꓡꓳꓼ ꓟꓽ ꓢꓷ꓿ ꓖꓳ ꓡꓱ ꓠꓬꓲ ꓠꓴ ꓪꓽ ꓠꓬ ꓟꓬ ꓞꓶ ꓪꓴꓽ ꓢꓴ ꓔꓯ ꓙꓰ ꓢꓲ ꓪꓴꓽ ꓬꓲꓼ ꓐꓯ ꓖꓶˍ ꓡꓳ꓿ ꓬꓲ ꓪꓽ ꓪꓴꓽ ꓬꓰˍ ꓕꓯ ꓟꓯꓸ ꓡꓯꓸ ꓒ ꓛꓲ ꓡꓳ꓿ ꓙꓽ ꓖꓶ ꓔ ꓢꓴ ꓠꓬ ꓬꓯꓸ ꓐꓰ ꓕꓲ ꓛꓳꓼ ꓤ ꓟꓶ ꓝꓴꓲ ꓑꓮꓲ ꓗꓪ ꓓꓴꓽ ꓙꓰ ꓢꓲ ꓗꓹ ꓘꓶꓽ ꓞꓲ ꓗꓷꓳ꓿ ꓤ ꓟꓶ ꓡꓯꓸ ꓖꓳ ꓥꓪꓽ ꓣꓳ ꓟ ꓠꓬ ꓗꓸ ꓠꓯꓸ ꓢꓲ ꓡ ꓢꓲ ꓢꓲ ꓒꓽꓳ ꓢꓲ ꓒꓽꓳ ꓥꓪ ꓠꓴꓽ ꓔꓯ ꓗꓹ ꓘꓶꓽ ꓒꓴ ꓖꓶ ꓡꓰ ꓐꓯˍ ꓡꓳ꓿ ꓖꓳ ꓡꓱ ꓥ ꓟꓲ ꓬꓲ ꓡꓰ ꓥꓪ ꓔꓱꓹ ꓔꓱꓹꓼ ꓐꓯ ꓖꓶˍ ꓠꓬꓲ ꓠꓴ ꓪꓽ ꓔꓯ ꓥꓪ ꓟꓽ ꓢꓷ ꓐꓰ ꓒꓳꓹ ꓖꓶˍ ꓡꓳ꓿ ꓖꓳ ꓡꓱ ꓠꓬꓲ ꓧꓪꓸ ꓛꓲ ꓔꓬ ꓮ ꓡꓲꓳ ꓐꓯ ꓠꓬ ꓡ ꓞꓳ ꓮ ꓐꓲ ꓡ ꓟ ꓬꓲ ꓦꓬꓼ ꓠꓬꓲ ꓐꓰ ꓬꓲ ꓙꓵꓻ ꓠꓴ ꓪꓽ ꓟꓽ ꓢꓷ ꓐꓰ ꓐꓯ ꓖꓶˍ ꓡꓳ꓿ ꓠꓬꓲꓸ ꓠꓬꓲ ꓟ ꓢꓲ ꓫꓬ ꓛꓳꓽ ꓬꓲꓼ ꓝꓲ ꓔꓯ ꓣꓳ ꓠꓲꓹ ꓟ ꓠꓯꓸ ꓗꓪ ꓟꓯꓻ ꓦ ꓓꓴ ꓬꓲ ꓡꓯ꓿